ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓣꓱ ꓡꓲ-ꓢꓴ ꓢꓰꓼ ꓓꓰ ꓠ ꓠꓹ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲ ꓠꓬꓲ ꓗꓪ ꓣꓳ ꓑ ꓙꓽ ꓪ ꓟꓶ ꓠꓹ ꓟ ꓠꓬ ꓠꓬꓲ ꓠꓬꓲ ꓟ ꓢꓲ ꓫꓬ ꓓꓳ ꓓꓴ ꓕ ꓟ ꓙꓵꓻ ꓠꓲꓹ ꓚꓱꓹ ꓒꓶꓻ ꓟ ꓢꓲ ꓙ ꓟꓳ ꓙ ꓚꓱꓹ ꓐꓰ ꓟꓴꓽ ꓗꓪ ꓡꓯꓼ ꓫꓴ ꓔꓯ ꓣꓳ ꓐꓴ ꓠ ꓠꓹ ꓪ ꓓꓴ ꓥꓳ꓿ ꓔ ꓪꓴꓸ ꓠꓬ ꓢꓲ-ꓢꓲ-ꓡꓲ-ꓬ ꓐꓴ ꓢꓲ ꓟꓲ ꓗꓪ ꓐꓰ ꓠꓬꓲ ꓠꓬꓲ ꓟ ꓢꓲ ꓫꓬ ꓕꓳ ꓜꓲ ꓔꓯ ꓔꓱꓹ ꓕ ꓖꓴ ꓩꓴ ꓡ ꓥꓳ꓿ ꓠ ꓠꓹ ꓘꓳ ꓣꓴ ꓢꓲ ꓦ ꓢꓰ ꓪ ꓣꓳ ꓓꓴ ꓬꓲ ꓡꓯ꓿ ꓢꓲ ꓒ ꓠꓯꓸ ꓗꓪ ꓮꓽ ꓙꓵ ꓔꓯ ꓧꓪ ꓧꓪ꓿ ꓠꓬꓲ ꓠꓬꓲ ꓟ ꓢꓲ ꓫꓬ ꓕꓳ 12 ꓟ-ꓗꓴ ꓕꓳ 12 ꓕꓴ 13 ꓝꓲ ꓗꓪ ꓐꓰ 17 ꓝꓲ ꓗꓪ ꓞꓳ ꓥ ꓡꓳ꓿ ꓖꓳ ꓗꓸ ꓠꓯꓸ ꓬꓰ-ꓢꓴ ꓔꓯ ꓬꓲ ꓚꓲ ꓛꓬ ꓐꓯ ꓘꓶ ꓗꓪ ꓐꓰ ꓠꓸ ꓟꓶ ꓡꓰ ꓝꓲ ꓠꓹ ꓟ ꓬꓲ ꓪꓽ ꓡꓰ ꓒ-ꓡꓲ-ꓢꓷ ꓐꓴ ꓐꓰ ꓩꓴ-ꓡꓲ ꓕꓲ ꓧꓳꓽ ꓟ ꓡ ꓞꓳ ꓔꓯ ꓬꓲ ꓔꓬ ꓗꓪ ꓝꓲ ꓩꓴ ꓗꓷˍ ꓡꓳ꓿ ꓬꓲ ꓪꓽ ꓞꓲ ꓡ ꓠꓬ ꓬꓲ ꓔꓯ ꓟꓸ ꓒꓽꓳ ꓠꓴ ꓠꓽ ꓞꓳ ꓔꓱꓹ ꓥ ꓟꓽ ꓐꓰ ꓮꓽ ꓟꓸ ꓔꓯ ꓟꓲ ꓞꓳ ꓒꓬꓱꓽ ꓟꓽ ꓢꓲ ꓢꓲ ꓔꓱꓹ ꓔꓱꓹꓼ ꓐꓰ ꓪꓴ-ꓢ ꓙ ꓖꓴ ꓟꓸ ꓖꓶˍ ꓟ ꓥꓪ ꓠꓴꓽ ꓢꓷꓸˍ ꓡꓳ꓿ ꓢꓲ-ꓢ ꓔꓯ ꓝꓲꓸ ꓒꓴ ꓓꓳˍ ꓟ ꓠꓬ ꓜꓳꓽˍ ꓡ꓾ ꓥꓪ ꓠꓴꓽ ꓝꓲꓸ ꓒꓴ ꓓꓳ ꓠꓯꓹ ꓡ꓾ ꓕꓽ ꓓꓳ ꓠꓯꓹ ꓡ ꓐꓰ ꓠꓽ ꓠꓬꓲˍ ꓡꓳ꓿ ꓬꓲ ꓠꓽ ꓬꓲ ꓪꓽ ꓠꓲꓹ ꓟ ꓠꓬꓲ ꓔꓱꓹ ꓣꓱꓽˍ ꓟ ꓢꓷꓸˍ ꓠꓬꓲ ꓠꓴ ꓪꓽ ꓮꓸ ꓫꓵ ꓪꓴꓸ ꓠꓬꓲ ꓥꓪ ꓔꓯ ꓫꓵꓽ ꓠꓬꓲˍ ꓡ꓾ ꓓꓲ-ꓠ-ꓣꓲ ꓕꓲ ꓒꓯꓼ ꓥꓪ ꓔꓯ ꓔꓯꓹ ꓖꓶ ꓡꓯ ꓐꓯ ꓡꓳ꓿ ꓬꓲ ꓪꓽ ꓡꓰ ꓬꓲ ꓔꓯ ꓓꓲ-ꓠ-ꓣꓲ ꓕꓲ ꓒꓯꓼ ꓔꓯꓹ ꓖꓶ ꓡ ꓠꓬ ꓬꓲ ꓡꓰ ꓞꓳ ꓐꓬꓱꓽˍ ꓐꓰ ꓕꓳ ꓶ ꓚꓳꓹ ꓕꓱ ꓟ ꓮꓽ ꓟ ꓔꓯ ꓟ ꓥ ꓡ ꓐꓰ ꓠꓽ ꓠꓬꓲˍ ꓡꓳ꓿ ꓬꓲ ꓪꓽ ꓡꓰ ꓢꓲ-ꓢ ꓔꓯ ꓟ ꓥ ꓡꓳ ꓐꓰ ꓒꓳꓹ ꓖꓶˍ ꓡꓳ꓿ ꓖꓳ ꓕꓯ ꓬꓰ-ꓢꓴ ꓡꓰ ꓬꓲ ꓪꓽ ꓔꓯ ꓢꓲ-ꓢ ꓔꓯ ꓟ ꓢꓲ-ꓢ ꓔꓯ ꓖꓶ꓾ ꓪꓴ-ꓢ ꓔꓯ ꓟ ꓪꓴ-ꓢ ꓔꓯ ꓖꓶ ꓐꓯ ꓖꓶˍ ꓡꓳ꓿ ꓖꓳ ꓡꓱ ꓠꓬꓲ ꓬꓲ ꓪꓽ ꓠꓽ ꓬꓲ ꓔꓯ ꓮꓽ ꓘꓶꓸ ꓓꓵꓽ ꓙꓽ ꓟꓶ ꓡꓰꓳ꓿ ꓮ ꓟꓶ ꓵ ꓗꓷ ꓟ ꓠꓬ ꓪꓴ-ꓢ ꓬꓲ ꓶ ꓓꓳ ꓫꓴ ꓓꓳ ꓗꓪ ꓐꓰ ꓥ ꓡꓳ꓿ ꓠꓲꓹ ꓠꓵˍ ꓟ ꓬꓲꓼ ꓤ ꓠꓬꓲ ꓤ ꓒꓴ ꓕꓲ ꓗꓹ ꓕꓲ ꓧꓪ ꓗꓪ ꓣꓳ ꓠꓬ ꓮ ꓡꓲ ꓕꓲ ꓛꓳꓽ ꓔꓯ ꓢꓲ ꓠꓯꓹ ꓡ꓾ ꓮ ꓡꓲ ꓕꓲ ꓛꓳꓽ ꓔꓯ ꓠꓬ ꓟꓽ ꓢꓲ ꓠ ꓗꓹ ꓡ ꓐꓰ ꓓꓵꓽ ꓙꓽ ꓟꓬꓽ ꓟ ꓬꓲ ꓙꓵꓽ ꓔꓳꓹ ꓜꓳꓽ ꓠꓬꓲˍ ꓡ꓿ ꓮ ꓡꓲ ꓒꓳꓹ ꓖꓶ ꓠꓯꓹ ꓡ꓾ ꓥꓪ ꓕꓱ ꓡꓱ ꓒꓳꓹ ꓖꓶ ꓗꓷ ꓕꓯ ꓠꓽ ꓞꓳ ꓡꓰˍ ꓥ ꓟꓽ ꓢꓲ ꓐꓰ ꓓꓵꓽ ꓙꓽ ꓪꓴꓽ ꓧꓶˍ ꓟ ꓬꓲ ꓙꓵꓹ ꓥ ꓟꓲ ꓮꓽ ꓟꓬꓹ ꓧꓪ ꓔꓳꓹ ꓜꓳꓽ ꓠꓬꓲˍ ꓥꓳ꓿ ꓕꓱ ꓡꓱ ꓫꓵꓽ ꓫꓵꓽ ꓪꓴꓻ ꓔꓯ ꓠꓬ ꓠꓬꓲꓸ ꓠꓬꓲ ꓵ ꓗꓷ ꓟ ꓢꓲꓽ ꓫꓬ ꓕꓳ ꓶ ꓗꓪ ꓢꓲ ꓒꓽ ꓬꓰ-ꓢꓴ ꓥ ꓟꓲ ꓔꓳꓹ ꓜꓳꓽ ꓠꓬꓲ ꓗꓷ ꓟ ꓥ ꓡꓳ꓿ ꓡ ꓞꓳ ꓕꓲ ꓧꓳꓽ ꓠꓬ ꓬꓲ ꓔꓯ ꓫꓵꓽ ꓠꓬꓲ ꓠꓹ ꓟ ꓐꓱ ꓶ ꓢꓲ-ꓢ ꓔꓯ ꓝꓲꓸ ꓒꓴ ꓖꓶ ꓠꓯꓹ ꓡ ꓟꓽ ꓖꓶ ꓠꓯꓹ ꓡ ꓐꓰ ꓠꓽ ꓠꓬꓲˍ ꓡꓳ꓿ ꓝꓲꓸ ꓒꓴ ꓖꓶ ꓠ ꓗꓹ ꓡꓳ ꓐꓯ ꓗꓷ ꓠꓬ ꓕꓲ ꓐꓱ ꓠꓽ ꓟꓽ ꓧꓳꓹ ꓗꓷ ꓡꓰ ꓐ ꓡ ꓡꓳ꓿ ꓖꓶ ꓟꓽ ꓛꓵ ꓐꓰ ꓐꓯ ꓗꓷ ꓕꓯ ꓠꓽ ꓢꓲ-ꓤ ꓙꓴꓽ ꓗ ꓔꓯ ꓟꓽ ꓛꓳꓽ ꓒꓵꓽ ꓟ ꓡꓰ ꓗꓷ ꓡꓰˍ ꓥꓳ꓿ ꓕꓱ ꓟ ꓠꓬ ꓬꓲ ꓔꓯ ꓠꓸ ꓣꓳ ꓠꓹ ꓟ ꓬꓲ ꓪꓽ ꓕꓲ ꓟꓽ ꓥ ꓡꓳ꓿ ꓖꓳ ꓡꓱ ꓐꓯ ꓥ ꓟꓲ ꓬꓰ-ꓢꓴ ꓠꓬ ꓢꓷꓸ ꓠꓲꓹ ꓚꓴ ꓚꓴˍ ꓡꓰ ꓒꓳꓹ ꓖꓶˍ ꓡꓳ꓿ ꓢꓲ-ꓤ ꓔꓯ ꓟ ꓢꓲ-ꓤ ꓔꓯ ꓖꓶ꓾ ꓪꓴ-ꓢ ꓔꓯ ꓟ ꓪꓴ-ꓢ ꓔꓯ ꓖꓶ ꓐꓰ ꓒꓳꓹ ꓖꓶ ꓗꓷ ꓟ ꓥ ꓡꓳ꓿ ꓐꓯ ꓘꓶ ꓕꓱ ꓟ ꓗꓪ ꓐꓰ ꓣꓳ ꓔꓯ ꓟꓸ ꓖꓶ ꓡ ꓔꓬ ꓟ ꓬꓲ ꓪꓴꓸ ꓕꓲ ꓫꓵꓽ ꓠꓬ ꓮ ꓡꓲ ꓕꓲ ꓟ ꓔꓯ ꓥ ꓟꓲ ꓬꓲ ꓗ ꓗꓪ ꓬꓲ ꓗꓷ ꓔ ꓐꓰ ꓟ ꓥ ꓡꓳ꓿ ꓟꓲ ꓠꓯ ꓕꓱ ꓟ ꓗꓪ ꓣꓳ ꓬꓲ ꓠ ꓗꓹ ꓟ ꓮꓽ ꓟꓬꓹ ꓙꓳˍ ꓡꓳ꓿ ꓶꓻ ꓥ ꓟꓲ ꓮꓽ ꓟꓬꓹ ꓙꓳˍ ꓟ ꓥ ꓡꓳ꓿ ꓒꓴ ꓟꓶˍ ꓟ ꓟꓬꓱꓽ ꓕꓲ ꓦꓲ ꓡ ꓞꓳ ꓠꓱꓸ ꓐꓯꓼ ꓢꓴ ꓐꓰ ꓚ ꓡꓯꓽ ꓘꓳˍ ꓟ ꓕꓱ ꓡꓱ ꓫꓵꓽ ꓚꓱꓹ ꓗꓪ ꓣꓳ ꓠꓬ ꓦ ꓡꓱ ꓐꓳ ꓐꓳˍ ꓡꓰ ꓬꓲꓼ ꓠꓹ ꓟ ꓥ ꓡꓳ꓿ ꓣꓳ ꓠꓬ ꓣꓳ ꓟꓬꓱꓽ ꓣꓳ ꓦꓲ ꓘꓴꓽ ꓝꓮꓲ ꓠꓶ ꓞꓳ ꓕꓲ ꓞꓳ ꓕꓰ ꓢꓲ ꓗꓪ ꓦ ꓡꓱ ꓐꓳ ꓐꓳˍ ꓡꓰ ꓬꓲꓼˍ ꓟ ꓡꓰ ꓐꓰ ꓣꓳ ꓠꓲꓹ ꓟ ꓠꓬ ꓪꓴ-ꓢ ꓔꓯ ꓟ ꓥ ꓟ ꓑꓶꓸ ꓓꓴ ꓪꓴ-ꓢ ꓔꓯ ꓖꓶ ꓠ ꓗꓹ ꓡꓳ꓿ ꓝꓮꓲ ꓠꓬꓲ ꓙꓲ ꓕꓲ ꓙꓰ ꓟ ꓠꓬ ꓮꓽ ꓟ ꓔꓯ ꓬꓲ ꓪꓴꓸ ꓗꓷ ꓔ ꓡ ꓐꓯ ꓟ ꓔꓯ ꓢꓷꓸ ꓠ ꓗꓹ ꓡꓳ꓿ ꓕꓲ ꓗ ꓕꓲ ꓧꓪꓹ ꓗꓪ ꓒꓴ ꓫꓵ ꓟꓬꓱꓽ ꓞꓳ ꓤ ꓐꓴ ꓔꓯ ꓪꓻ ꓜꓲ ꓬꓲ ꓙꓵꓹ ꓖꓶ ꓢꓲ ꓪꓴ-ꓢ ꓔꓯ ꓡꓳꓸ ꓬꓰˍ ꓟ ꓗꓪ ꓬꓲ ꓟꓶꓽ ꓗꓪ ꓡꓰ ꓗꓷ ꓔ ꓗꓪ ꓡꓳ꓿ ꓢꓲ ꓫꓸ ꓕꓳ ꓗꓪ ꓐꓰ ꓣꓳ ꓔꓯ ꓐꓯ ꓖꓶ ꓡ ꓔꓬ ꓟ ꓠꓬ ꓪꓴ-ꓢ ꓔꓯ ꓠꓻ ꓐ ꓕꓲ ꓗꓪ ꓗꓷ ꓔ ꓐꓰ ꓐꓯ ꓖꓶ ꓡ ꓔꓬ ꓡꓳ꓿ ꓝꓮꓲ ꓢ ꓙꓲ ꓕꓲ ꓙꓰ ꓟ ꓠꓬ ꓮꓸ ꓫꓵ ꓗꓪ ꓥ ꓟꓲ ꓢꓷꓸ ꓠꓲꓹ ꓚꓴ ꓚꓴˍ ꓡꓰ ꓒꓳꓹ ꓖꓶ ꓐꓰ ꓐꓯ ꓟ ꓥ ꓡꓳ꓿ ꓢꓲ ꓒꓽ ꓬꓰ-ꓢꓴ ꓠꓬ ꓠꓲꓹ ꓟ ꓘꓶꓻ ꓡꓶꓽ ꓓꓴ ꓟꓽ ꓚꓴ ꓚꓴ ꓢꓷꓸ ꓡꓲ ꓡꓲˍ ꓡꓰ ꓠꓲꓹ ꓪꓴꓽ ꓪꓴꓽˍ ꓡꓰ ꓬꓲ ꓖ ꓚꓴ ꓚꓴ ꓡꓰ ꓒꓳꓹ ꓖꓶ ꓗꓷꓳ꓿ ꓣꓳ ꓥ ꓟꓲ ꓫꓸ ꓓꓴ ꓠꓯꓸꓼ ꓗꓪ ꓠꓲꓹ ꓟ ꓓꓵꓽ ꓙꓽ ꓟꓬꓽ ꓟ ꓟꓽ ꓬꓰ ꓬꓰ ꓪꓴ-ꓢ ꓡꓰ ꓖꓶ ꓔ ꓟ ꓢꓷꓸ ꓠꓲꓹ ꓔꓯ ꓣꓱꓽ ꓢꓲ ꓓꓵꓽ ꓙꓽ ꓞꓷꓼ ꓗꓴ ꓠ ꓗꓹ ꓡꓳ꓿ ꓖꓳ ꓡꓱ ꓠꓬ ꓣꓳ ꓠꓬ ꓟꓲ ꓠꓯ ꓟꓬꓱꓽ ꓗꓪ ꓦ ꓡꓱ ꓐꓳ ꓐꓳˍ ꓡꓰ ꓬꓰ ꓢꓲ ꓚꓲ ꓛꓬ ꓠꓲꓹ ꓟ ꓔꓯ ꓠꓬ ꓪꓴ-ꓢ ꓔꓯ ꓡꓯꓼ ꓙꓱ ꓐ ꓡ ꓠꓹ ꓟ ꓮ ꓡꓲ ꓕꓲ ꓫꓵꓽ ꓗꓪ ꓥ ꓟꓲ ꓪꓴ-ꓢ ꓡꓰ ꓖꓶ ꓔ ꓟ ꓢꓷꓸ ꓠꓲꓹ ꓗꓪ ꓐꓰ ꓠꓲꓹ ꓪꓴꓽ ꓪꓽ ꓡꓰ ꓒꓳꓹ ꓖꓶ ꓐ ꓡ ꓠꓹ ꓟ ꓣꓱꓽ ꓬꓰ ꓐ ꓡ ꓠꓹ ꓟ ꓐꓱ ꓶ ꓪꓴ-ꓢ ꓓꓯ ꓗꓪ ꓣꓳ ꓣꓱꓽ ꓛꓰ ꓓꓰꓽ ꓓꓴ ꓬꓰ ꓡꓯ꓿ ꓕꓱ ꓕꓲ ꓐ ꓗꓪ ꓠꓬ ꓔꓲ ꓒ ꓓꓳꓹ ꓟ ꓠꓯꓸ ꓡꓰ ꓐꓰ ꓟꓸ ꓖꓶ ꓡ ꓟ ꓙꓵꓻ ꓠꓲꓹ ꓙꓱ ꓒꓶꓻ ꓟ ꓙꓱ ꓔꓯ ꓠꓻ ꓠꓹ ꓘꓳ ꓣꓴ ꓓꓴ ꓬꓰ ꓡꓯ꓿ ꓮꓽ ꓙꓵ ꓢꓴ ꓧꓪ ꓧꓪ ꓠꓬꓲꓸ ꓠꓬꓲ ꓠꓬ ꓣꓳ ꓘꓴ ꓜꓲ ꓞꓳ ꓞꓳ ꓫꓱꓽ ꓔꓬ ꓟ ꓖꓼ ꓞꓳ ꓔꓬ ꓟ ꓠꓬ ꓮ ꓡꓲ ꓗꓪ ꓐꓰ ꓮ ꓡꓲ ꓟ ꓔꓯ ꓖꓼ ꓞꓳ ꓔꓬ ꓟ ꓔꓯ ꓠꓬꓲꓸ ꓠꓬꓲ ꓐꓯ ꓟꓴ ꓖꓶ ꓠꓲꓹ ꓫꓵˍ ꓡꓳ꓿ ꓠꓬꓲꓸ ꓠꓬꓲ ꓣꓳ ꓘꓴ ꓜꓲ ꓞꓳ ꓠꓬ ꓢ ꓚꓱꓹ ꓗꓪ ꓐꓰ ꓣꓳ ꓞꓳ ꓫꓱꓽ ꓔꓬ ꓟ ꓥ ꓡꓳ꓿ ꓖꓼ ꓞꓳ ꓔꓬ ꓟ ꓟꓲ ꓥ ꓡꓳ꓿ ꓬꓲ ꓪꓴꓸ ꓕꓲ ꓟ ꓠꓬ ꓮ ꓡꓲ ꓟ ꓔꓯ ꓣꓳ ꓖꓼ ꓞꓳ ꓔꓬ ꓡ ꓐꓯ ꓠꓬ ꓪꓴ-ꓢ ꓐꓯ ꓘꓶ ꓥ ꓟ ꓪꓴ-ꓢ ꓟꓸ ꓟꓲ ꓔꓯ ꓖꓼ ꓞꓳ ꓔꓬ ꓟ ꓥ ꓡꓳ꓿ ꓐꓯ-ꓐꓷ ꓐꓰ ꓐꓯ ꓡꓳ꓿ ꓕꓱ ꓟ ꓑꓶꓸ ꓓꓴ ꓕꓲ ꓐꓯ-ꓐꓷ ꓕꓲ ꓪꓴ-ꓢ ꓐꓯ ꓘꓶ ꓟꓸ ꓟꓲ ꓗꓪ ꓐꓰ ꓪꓴ-ꓢ ꓡꓰ ꓐꓯ ꓖꓶ ꓔ ꓟ ꓔꓯ ꓖꓼ ꓞꓳ ꓔꓬ ꓟ ꓕꓲ ꓚꓱꓹ ꓙꓳ ꓡꓳ꓿ ꓝꓮꓲ ꓕꓲ ꓚꓱꓹ ꓠꓬ ꓟ-ꓙꓬ-ꓢꓲ-ꓔꓷ-ꓣꓲ-ꓬꓴ ꓐꓰ ꓐꓯ ꓟ ꓘꓴ ꓜꓲ ꓞꓳ ꓗꓪ ꓐꓰ ꓟꓸ ꓖꓶˍ ꓟ ꓛꓬ ꓛꓲ ꓓꓳ ꓕꓲ ꓐꓰ ꓕꓱ ꓡꓱ ꓐꓰ ꓘꓴ ꓜꓲ ꓞꓳ ꓗꓪ ꓐꓰ ꓟꓸ ꓖꓶˍ ꓟ ꓟꓸ ꓖꓶ ꓚꓱꓹ ꓔꓯ ꓖꓼ ꓞꓳˍ ꓟ ꓟꓲ ꓕꓲ ꓚꓱꓹ ꓙꓳ ꓡꓳ꓿ ꓝꓮꓲ ꓢ ꓚꓱꓹ ꓕꓲ ꓚꓱꓹ ꓗꓪ ꓠꓬ ꓢ ꓟ ꓕꓲ ꓟ ꓠꓬ ꓮꓸ ꓫꓵ ꓥ ꓡ ꓐꓯ ꓠꓬ ꓛꓬ ꓛꓲ ꓕꓽ-ꓓꓲ-ꓫꓲ ꓐꓰ ꓐꓯ ꓡꓳ꓿ ꓮ ꓕꓲ ꓟ ꓠꓬ ꓘꓴ ꓜꓲ ꓞꓳ ꓗꓪ ꓐꓰ ꓕꓲ ꓤꓶꓻ ꓡꓰ ꓕꓲ ꓤꓶꓻ ꓕꓱ ꓡꓱ ꓐꓰ ꓝꓸ ꓩꓴ ꓡ ꓟ ꓘꓴ ꓜꓲ ꓞꓳ ꓡꓲꓽ ꓒꓰꓼ ꓥ ꓡꓳ꓿ ꓕꓱ ꓟ ꓑꓶꓸ ꓓꓴ ꓮ ꓠꓬꓲ ꓠꓬꓲ ꓣꓳ ꓘꓴ ꓜꓲ ꓞꓳ ꓗꓪ ꓠꓬ ꓟꓸ ꓟꓲ ꓕꓲ ꓑꓶꓽ ꓗꓪ ꓐꓰ ꓡꓰ ꓟꓽ ꓥ꓿ ꓘꓴ ꓜꓲ ꓞꓳ ꓟꓸ ꓖꓶˍ ꓟ ꓚꓱꓹ ꓥ ꓠꓬ ꓘꓴ ꓜꓲ ꓞꓳ ꓡꓲꓽ ꓒꓰꓼ ꓗꓪ ꓐꓰ ꓟꓸ ꓖꓶ ꓡ ꓟ ꓚꓱꓹ ꓕꓱ ꓡꓱ ꓐꓯ ꓢꓲ ꓢ ꓚꓱꓹ ꓗꓪ ꓐꓰ ꓣꓳ ꓘꓴ ꓜꓲ ꓞꓳ ꓠꓬ ꓕꓱ ꓡꓱ ꓐꓰ ꓖꓼ ꓞꓳ ꓞꓳ ꓫꓱꓽ ꓔꓬ ꓟ ꓥ ꓡꓳ꓿ ꓕꓱ ꓟ ꓑꓶꓸ ꓓꓴ ꓕꓲ ꓐꓱ ꓠꓬ ꓕꓱ ꓡꓱ ꓐꓯ ꓥꓳ꓿ ꓪꓴ-ꓢ ꓐꓯ ꓘꓶꓽ ꓠꓬ ꓟꓽ ꓐꓲ ꓜꓲꓼ ꓡ꓾ ꓟꓸ ꓟꓲ ꓠꓬ ꓟꓽ ꓐꓲ ꓜꓲꓼ ꓡ꓿ ꓕꓱ ꓡꓱ ꓠꓽ ꓠꓬ ꓥꓳ ꓐꓯ ꓠꓬ ꓪꓴ-ꓢ ꓐꓯ ꓘꓶꓽ ꓠꓬ ꓐꓲ ꓜꓲꓼ ꓟ ꓥ ꓡꓳ꓿ ꓖꓳ ꓡꓱ ꓐꓯ ꓥ ꓟꓲ ꓕꓱ ꓟꓸ ꓟꓲ ꓑꓶꓽ ꓠꓬ ꓪꓴ-ꓢ ꓐꓯ ꓘꓶꓽ ꓔꓯ ꓮꓽ ꓙꓵ ꓐꓳ ꓧꓳꓽ ꓡ ꓟ ꓟꓽ ꓥ꓿ ꓢꓲ ꓒꓽ ꓬꓰ-ꓢꓴ ꓝꓲꓸ ꓛꓬ ꓡꓰ ꓬꓲ ꓡꓰ ꓕꓱ ꓡꓱ ꓐꓯ ꓔ ꓡꓳ꓿ ꓟꓸ ꓟꓲ ꓑꓶꓽ ꓗꓪ ꓟꓲ ꓕꓱ ꓡꓱ ꓟꓲ ꓐꓯ ꓔ ꓟ ꓙꓳ ꓡꓳ꓿ ꓪꓴ-ꓢ ꓐꓯ ꓘꓶꓽ ꓠꓬ ꓐꓳ ꓥꓳ ꓐꓯ ꓠꓬ ꓟꓲ ꓠꓯ ꓗꓪ ꓕꓯꓽ ꓢꓲ ꓗꓪ ꓐꓳ ꓟ ꓡꓰ ꓐꓳ ꓖꓴ ꓟꓽ ꓓ꓿ ꓕꓱ ꓟ ꓑꓶꓸ ꓓꓴ ꓟꓸ ꓟꓲ ꓗꓪ ꓟꓽ ꓓꓵ ꓟ ꓠꓱꓸ ꓐꓯ ꓪꓴ-ꓢ ꓐꓯ ꓘꓶꓽ ꓟꓲ ꓮꓽ ꓟꓬ ꓙꓳ ꓡꓳ꓿ ꓕꓱ ꓟ ꓔꓯ ꓠꓬ ꓘꓴ ꓜꓲ ꓞꓳ ꓡꓲꓽ ꓒꓰꓼ ꓗꓪ ꓐꓰ ꓢꓲ ꓒꓽ ꓬꓰ-ꓢꓴ ꓡꓰ ꓟꓷꓽ ꓠꓷꓹ ꓗꓪ ꓐꓰ ꓕꓲ ꓚ ꓐꓰ ꓕꓲ ꓚ ꓕꓱ ꓡꓱ ꓐꓰ ꓕꓲ ꓤꓶꓻ ꓡꓰ ꓕꓲ ꓤꓶꓻ ꓕꓱ ꓡꓱ ꓐꓰ ꓣꓳ ꓔꓯ ꓝꓸ ꓩꓴ ꓡ ꓟ ꓟꓸ ꓖꓶ ꓚꓱꓹ ꓙꓳ ꓡꓳ꓿ ꓕꓱ ꓟ ꓑꓶꓸ ꓓꓴ ꓠꓬꓲꓸ ꓠꓬꓲ ꓣꓳ ꓘꓴ ꓜꓲ ꓞꓳ ꓠꓬ ꓟꓸ ꓟꓲ ꓕꓲ ꓑꓶꓽ ꓗꓪ ꓐꓰ ꓡꓰ ꓟꓽ ꓥ꓿ ꓘꓴ ꓜꓲ ꓞꓳ ꓟꓸ ꓖꓶ ꓚꓱꓹ ꓥ ꓠꓬ ꓕꓲ ꓘꓴ ꓜꓲ ꓞꓳ ꓡꓲꓽ ꓒꓰꓼ ꓪꓴ-ꓢ ꓡꓰ ꓘꓴ ꓜꓲ ꓞꓳ ꓗꓪ ꓐꓰ ꓕꓲ ꓚ ꓐꓰ ꓕꓲ ꓚ ꓕꓱ ꓡꓱ ꓐꓰ ꓟꓸ ꓖꓶ ꓡ ꓟ ꓬꓲ ꓚꓱꓹ ꓔꓯ ꓣꓳ ꓞꓳ ꓫꓱꓽ ꓔꓬ ꓟ ꓥ ꓡꓳ꓿ ꓮꓽ ꓙꓵ ꓢꓴ ꓔꓯ ꓢ ꓟꓳ꓿ ꓕꓲ ꓕꓲ ꓐ ꓗꓪ ꓠꓬ ꓟꓸ ꓒ ꓐꓲ ꓔ ꓥꓪ ꓬꓳ ꓢꓶ ꓡꓰ ꓐꓰ ꓟꓽ ꓖꓶ ꓡ ꓟ ꓢꓷꓸ ꓙ ꓟꓳ ꓙ ꓚꓱꓹ ꓔꓯ ꓠꓽ ꓠꓽ ꓘꓳ ꓣꓴ ꓓꓴ ꓬꓲ ꓡꓯ꓿ ꓠꓬꓲꓸ ꓠꓬꓲ ꓔꓯ ꓕꓲ ꓧꓶ ꓥꓪ ꓢꓷꓸ ꓙ ꓟꓳ ꓙ ꓠꓲꓹ ꓫꓵˍ ꓟ ꓠꓬ ꓒꓴˍ ꓐꓰ ꓞꓳ ꓤ ꓬꓲ ꓚ ꓢꓳꓽˍ ꓟ ꓐꓯ ꓠꓴ ꓟ ꓔꓯ ꓢꓷꓸ ꓙ ꓟꓳ ꓙ ꓠꓲꓹ ꓫꓵˍ ꓥꓳ꓿ ꓠꓬꓲꓸ ꓠꓬꓲ ꓟ ꓦꓬꓼ ꓠꓬꓲ ꓒꓴ ꓐꓯˍ ꓟ ꓕꓲ ꓟ ꓔꓯ ꓪꓴ-ꓢ ꓑ ꓕꓬ ꓖꓼˍ ꓥ ꓐꓰ ꓐꓯ ꓢꓴˍ ꓟꓲ ꓙꓳˍ ꓡꓳ꓿ ꓕꓲ ꓐꓱ ꓐꓱ ꓶ ꓠꓬ ꓜꓳꓽˍ ꓟꓲ ꓜꓳꓽ ꓐꓷˍ ꓥꓳ꓿ ꓕꓲ ꓐꓱ ꓠꓬ ꓪꓴ-ꓢ ꓐꓰ ꓕꓲ ꓙꓶˍ ꓥꓳ ꓐꓰ ꓢꓳꓼ ꓢꓴˍ ꓟꓲ ꓙꓳˍ ꓐꓷ꓿ ꓖꓳ ꓡꓱ ꓥ ꓟꓲ ꓟꓬꓽ ꓠꓬꓲ ꓠꓬ ꓕꓲ ꓟ ꓐꓰ ꓟꓸ ꓡꓰ ꓟꓲ ꓒꓳꓹ ꓢꓲ ꓟꓲ ꓠꓯ ꓗꓪ ꓣꓱꓽ ꓫꓵꓽ ꓣꓱꓽ ꓙꓰ ꓮꓽ ꓙꓵ ꓗꓪ ꓟ ꓕꓲ ꓫꓵꓽ ꓥ ꓐꓰ ꓢꓳꓼ ꓦ ꓢꓴ ꓙꓳˍ ꓥ꓿ ꓟꓬꓽ ꓠꓬꓲ ꓠꓬ ꓖꓳ ꓟ ꓢꓷꓸ ꓜꓳꓽˍ ꓥꓳ ꓐꓰ ꓓꓵꓽ ꓙꓽ ꓟꓶˍ ꓡꓳ꓿ ꓮ ꓡꓲ ꓔ ꓥ ꓟꓲ ꓠꓬꓲꓸ ꓠꓬꓲ ꓟ ꓤꓶꓻ ꓦꓬꓼ ꓠꓬꓲ ꓗꓪ ꓮꓽ ꓙꓵ ꓢꓷꓸ ꓔ ꓟ ꓕꓲ ꓡꓰ ꓜꓽ ꓓꓴ ꓖꓪꓽ ꓓꓴ ꓐꓰ ꓔꓬ ꓓꓴ ꓮꓽ ꓙꓵ ꓗꓪ ꓒꓴ ꓕꓲ ꓟ ꓠꓬ ꓟꓽ ꓣꓱꓽ ꓟꓽ ꓓ ꓟꓽ ꓙꓳ ꓟꓽ ꓓ ꓗꓷ ꓡꓰˍ ꓟ ꓣꓱꓽ ꓫꓵꓽ ꓕꓲ ꓟ ꓥꓳ꓿ ꓖꓳ ꓡꓱ ꓥ ꓟꓲ ꓕꓲ ꓟ ꓔꓯ ꓣꓳ ꓓꓵꓽ ꓙꓽ ꓠꓬꓲ ꓡꓯ꓿ ꓒꓴ ꓕꓲ ꓟ ꓗꓪ ꓐꓰ ꓮꓽ ꓙꓵ ꓔꓯ ꓪ ꓐ ꓡ꓿ ꓝꓮꓲ ꓟꓽ ꓥ ꓒꓴ ꓕꓲ ꓟ ꓓꓯꓽ ꓢꓲ ꓪ ꓜꓲ ꓣꓳ ꓚꓲˍ ꓟ ꓒꓴ ꓕꓲ ꓟ ꓗꓪ ꓐꓰ ꓪꓴꓻ ꓪ ꓟꓽ ꓓ ꓟ ꓮꓸ ꓫꓵ ꓡꓰ ꓟꓽ ꓙꓳ ꓡꓰ ꓪꓯ꓿ ꓣꓳ ꓓꓵꓽ ꓙꓽ ꓠꓬꓲ ꓡꓯ꓿ ꓚꓵ ꓚꓵ ꓐꓯ ꓠꓬ ꓒꓴ ꓕꓲ ꓟ ꓗꓪ ꓐꓰ ꓪ ꓟꓽ ꓓ ꓪꓴꓸ ꓫꓵꓽ ꓮꓽ ꓟꓬꓹ ꓙꓳˍ ꓥ꓿ ꓕꓲ ꓐꓱ ꓠꓬ ꓕꓲ ꓟ ꓔꓯ ꓢꓷꓸ ꓔ ꓥ ꓟꓲ ꓒꓴ ꓠꓯꓸꓼ ꓗꓪ ꓖꓼ ꓢꓲ ꓠꓱꓸ ꓐꓯꓼ ꓣꓳ ꓜꓶꓻ ꓦꓬꓼ ꓠꓬꓲ ꓣꓳ ꓞꓲꓼ ꓗꓪ ꓞꓳꓹ ꓣꓳ ꓫꓵꓽ ꓮꓽ ꓟꓬꓹ ꓕꓲ ꓡꓰ ꓙꓳ ꓬꓰ ꓥꓳ꓿ ꓒꓴ ꓕꓲ ꓟ ꓔꓯ ꓖꓼ ꓠꓬꓲˍ ꓟ ꓪꓴꓸ ꓠꓬꓲ ꓠꓱꓸ ꓐꓯꓼ ꓣꓳ ꓠꓯꓸꓼ ꓗꓪ ꓣꓳ ꓜꓶꓻ ꓠꓯꓸꓼ ꓗꓪ ꓮꓽ ꓘꓶꓸ ꓣꓳ ꓚꓲˍ ꓟ ꓔꓯ ꓠꓴ ꓟꓽ ꓪ ꓡꓱ ꓫꓵꓽ ꓔꓳꓹ ꓜꓳꓽ ꓡ ꓐꓷˍ ꓥꓳ꓿ ꓖꓳ ꓟ ꓔꓯ ꓠꓴ ꓢꓷꓸ ꓡꓰ ꓗꓷ ꓠꓯꓸ ꓠꓬ ꓬꓲ ꓙꓲ ꓗ ꓟꓽ ꓟꓶ ꓬꓳ꓿ ꓕꓲ ꓡꓱ ꓫꓵꓽ ꓔꓯ ꓔꓳꓹ ꓜꓳꓽ ꓢꓴ ꓮꓽ ꓟꓬꓹ ꓙꓳˍ ꓥꓳ꓿ ꓕꓱ ꓡꓱ ꓔꓳꓹ ꓜꓳꓽ ꓠꓬꓲ ꓢꓴ ꓡꓰ ꓐꓯˍ ꓟ ꓠꓬ ꓒꓴ ꓠꓯꓸꓼ ꓗꓪ ꓕꓽ ꓖꓼ꓾ ꓒꓴ ꓗꓪ ꓐꓰ ꓬꓲ ꓚꓱꓹ ꓮꓽ ꓙꓵ ꓔꓯ ꓕꓽ ꓐꓯ ꓞꓰꓹ꓾ ꓬꓲ ꓚꓱꓹ ꓦ ꓥ ꓔꓯ ꓕꓽ ꓓꓵꓽ ꓙꓽ ꓞꓰꓹ ꓐꓰ ꓐꓯˍ ꓡꓳ꓿ ꓒꓴ ꓕꓲ ꓟ ꓠꓬ ꓣꓳꓽ ꓐꓱ ꓶ ꓮꓽ ꓘꓶꓸ ꓣꓱꓽ ꓚꓲˍ ꓟ ꓣꓱꓽ ꓫꓵꓽ ꓕꓲ ꓟ ꓥ ꓐꓷˍ ꓥꓳ꓿ ꓒꓴ ꓕꓲ ꓟ ꓗꓪ ꓐꓰ ꓠꓴ ꓠꓲꓹ ꓟ ꓠꓯꓸꓼ ꓗꓪ ꓞꓳ ꓤ ꓬꓲ ꓝꓸ ꓒꓯꓽ ꓢꓷꓸˍ ꓟꓲ ꓓꓵꓽ ꓙꓽ ꓗꓷ ꓐꓷˍ ꓥꓳ꓿ ꓞꓲ ꓣꓳˍ ꓕꓯ ꓣꓳꓽ ꓠꓲꓹ ꓫꓵˍ ꓟ ꓣꓱꓽ ꓫꓵꓽ ꓣꓱꓽ ꓟꓶ ꓮꓽ ꓟꓬꓹ ꓙꓳˍ ꓥꓳ꓿ ꓔꓯ ꓥꓳ ꓐꓯ ꓔꓲ ꓦꓲ ꓡ ꓞꓳ ꓔꓯ ꓐꓹ ꓐ ꓟꓹ ꓟ ꓔꓯˍ ꓟꓲ ꓔꓳꓹ ꓙ ꓠ ꓗꓹ ꓢꓷꓸ ꓠꓲꓹ ꓢꓳ ꓓꓴˍ ꓟꓲ ꓒꓴ ꓕꓲ ꓟ ꓣꓱꓽ ꓬꓯꓼ ꓖꓳ ꓡꓱ ꓗꓷ ꓡꓰˍ ꓠꓬ ꓠꓴ ꓮꓸ ꓫꓵ ꓬꓰ ꓥ ꓟꓲ ꓒꓴ ꓔꓯˍ ꓓꓰꓽ ꓠꓴ ꓓꓵꓽ ꓙꓽ ꓢꓷꓸ ꓬꓰ ꓗꓷˍ ꓥꓳ꓿ ꓒꓴ ꓪ ꓠꓲꓹ ꓫꓵˍ ꓟ ꓪꓴꓸ ꓠꓬꓲ ꓠꓴ ꓠꓲꓹ ꓟ ꓘꓪ ꓟꓽ ꓐꓹ ꓥ ꓟꓲ ꓒꓴ ꓑꓶꓸ ꓓꓴ ꓟꓽ ꓜꓳꓽˍ ꓟ ꓟꓲꓽ ꓔꓯˍ ꓟꓲ ꓬꓰ ꓗꓷˍ ꓟ ꓕꓱ ꓡꓰ ꓙꓳ ꓡ ꓥꓳ꓿ ꓕꓱ ꓟ ꓠꓬ ꓣꓳ ꓠꓲꓹ ꓟ ꓘꓴꓽ ꓗꓪ ꓠꓲꓹ ꓟ ꓢꓽˍ ꓟ ꓚꓱꓹ ꓔꓯ ꓣꓳ ꓐꓴ ꓟꓲ ꓡꓲ ꓗꓷ ꓢꓲ ꓠꓲꓹ ꓟ ꓓꓵꓽ ꓙꓽ ꓳ ꓧꓶ ꓓꓴ ꓗꓪ ꓛꓲ ꓬꓰˍ ꓡꓳ꓿ ꓒꓴ ꓣꓱꓽ ꓟꓽ ꓛꓲ ꓛꓲ ꓣꓳ ꓪ ꓔꓬ ꓟ ꓣꓳ ꓠꓲꓹ ꓟ ꓢ ꓓꓴ ꓐꓰ ꓒꓵꓽˍ ꓟ ꓮꓽ ꓙꓵ ꓔꓯ ꓠꓴ ꓟꓬꓱ ꓗꓷˍ ꓟ ꓡꓰ ꓐꓰ ꓞꓳ ꓤ ꓬꓲ ꓝꓸ ꓔꓯˍ ꓟꓲ ꓠꓴ ꓒꓯꓽ ꓡꓰ ꓗꓷˍ ꓥꓳ꓿ ꓒꓴ ꓠꓬ ꓮꓽ ꓘꓶꓸ ꓣꓱꓽ ꓬꓯꓼˍ ꓟ ꓣꓱꓽ ꓫꓵꓽ ꓥꓳ꓿ ꓔꓯ ꓥꓳ ꓐꓯ ꓔꓲ ꓦꓲ ꓡ ꓞꓳ ꓐꓱ ꓶ꓾ ꓢꓷꓸ ꓠꓲꓹ ꓐꓱ ꓶ꓾ ꓠꓬ ꓞꓲꓼ ꓠꓬ ꓟꓲ ꓐꓱ ꓶ꓾ ꓜꓽ ꓓꓴ ꓖꓪꓽ ꓓꓴ ꓐꓱ ꓶ꓾ ꓕꓱ ꓡꓱ ꓫꓵꓽ ꓟꓬꓽ ꓙꓲ ꓔꓯ ꓒꓴ ꓙꓳˍ ꓕꓯ ꓢꓲ ꓪ ꓐ ꓡ ꓪ ꓢ ꓠꓲꓹ ꓫꓵˍ ꓟ ꓪ ꓔꓬ ꓥꓳ꓿ ꓮꓽ ꓘꓶꓸ ꓫꓸ ꓓ ꓥ ꓟꓲ ꓒꓴ ꓕꓱ ꓟ ꓔꓯ ꓣꓳ ꓜꓶꓻ ꓗꓪ ꓟꓽ ꓓ ꓣꓳ ꓚꓲꓸ ꓥ ꓐꓰ ꓕꓽ ꓓꓵꓽ ꓙꓽ ꓔ꓿ ꓒꓴ ꓖꓳ ꓟ ꓔꓯ ꓠꓴ ꓕꓽ ꓥꓳ ꓡꓳ꓿ ꓪꓴ-ꓢ ꓑ ꓕꓲ ꓥ ꓐꓰ ꓣꓳ ꓜꓶꓻ ꓗꓪ ꓣꓳ ꓠꓲꓹ ꓟ ꓘꓴꓽ ꓗꓪ ꓕꓽ ꓢꓳꓼ ꓔ꓿ ꓒꓴ ꓟꓽ ꓙꓳˍ ꓐꓷˍ ꓠꓬ ꓥꓪ ꓜꓶꓻ ꓗꓪ ꓮꓽ ꓘꓶꓸ ꓫꓸ ꓡ ꓥꓳ ꓐꓰ ꓠꓴ ꓓꓵꓽ ꓙꓽ ꓔ꓿ ꓠꓴ ꓢꓳꓼ ꓦ ꓐꓷ ꓠꓬ ꓠꓴ ꓓꓵꓽ ꓙꓽ ꓔ ꓟ ꓐꓰ ꓠꓴ ꓙꓽ ꓜꓲꓼ ꓔ ꓟ ꓠꓬ ꓠꓲꓸ ꓐꓯꓼ ꓠꓲꓹ ꓟ ꓢ ꓓꓴ ꓗꓪ ꓐꓰ ꓟꓽ ꓪꓽ ꓡꓰ ꓠꓲꓸ ꓐꓯꓼ ꓕꓲ ꓒꓳꓹ ꓗꓪ ꓗꓷ ꓡꓰˍ ꓥꓳ꓿ ꓜꓳꓽˍ ꓟ ꓔꓯ ꓠꓴ ꓓꓵꓽ ꓙꓽ ꓠꓹ ꓟ ꓫꓸ ꓡꓰˍ ꓥꓳ꓿ ꓔꓯ ꓥꓳꓽ ꓐꓯ ꓠꓬ ꓶꓻ ꓡꓯꓼ ꓟꓲꓽ ꓬꓰ ꓢꓴ ꓠꓬ ꓬꓲ ꓐꓵꓽ ꓪ ꓠꓹ ꓟ ꓓꓰꓽ ꓓꓵꓽ ꓙꓽ ꓢꓷ ꓬꓰˍ ꓟ ꓥꓳ꓿ ꓠꓴ ꓶꓻ ꓡꓯꓼ ꓬꓰˍ ꓟ ꓖꓳ ꓕꓲ ꓚꓱꓹ ꓗꓪ ꓠꓴ ꓶꓻ ꓡꓯꓼ ꓗꓪ ꓪꓴꓻ ꓤ ꓢꓴ ꓐꓱ ꓶ ꓝꓮꓲ ꓟꓽ ꓞꓲ ꓠꓲꓸ ꓐꓯꓼ ꓢꓴ ꓐꓱ ꓶ ꓠꓴ ꓟꓽ ꓓꓵꓽ ꓙꓽ ꓢꓲ ꓠꓴ ꓶꓻ ꓡꓯꓼ ꓬꓲ ꓐꓵꓽ ꓪ ꓠꓹ ꓟ ꓓꓰꓽ ꓠꓴ ꓓꓵꓽ ꓙꓽ ꓔꓬ ꓐꓷˍ ꓠꓬ ꓠꓴ ꓬꓰˍ ꓟ ꓟꓲꓽ ꓠꓬ ꓔꓱꓹˍ ꓟ ꓟꓲꓽ ꓗꓪ ꓐꓰ ꓙꓳ ꓡꓰ ꓢꓲ ꓠꓲꓸ ꓐꓯꓼ ꓕꓲ ꓚꓱꓹ ꓗꓪ ꓛꓲ ꓡꓰ ꓚꓰꓼ ꓥꓳ꓿ ꓕꓱ ꓟ ꓠꓬ ꓒꓴ ꓟ ꓔꓯ ꓠꓴ ꓥꓳ ꓡꓳꓸ ꓢꓲ ꓠꓴ ꓦ ꓡꓱ ꓢꓲ ꓒꓴ ꓠꓯꓸꓼ ꓗꓪ ꓠꓴ ꓖꓼ ꓔꓬ ꓟ ꓪꓴꓸ ꓠꓬꓲ ꓒꓬꓱꓼ ꓡ ꓟ ꓥ ꓡꓳ꓿ ꓠꓬꓲꓸ ꓠꓬꓲ ꓟ ꓦꓬꓼ ꓠꓬꓲ ꓤꓶꓻ ꓗꓪ ꓕꓱ ꓡꓱ ꓫꓵꓽ ꓒꓴ ꓛꓳ ꓑꓸ ꓒꓴ ꓫꓵꓻ ꓛꓳ ꓑꓸ ꓒꓴ ꓡꓰ ꓝꓲˍ ꓟ ꓗꓪ ꓟꓲꓽ ꓬꓰ ꓠꓬꓲˍ ꓢꓴ ꓮꓽ ꓟꓬꓹ ꓙꓳˍ ꓡꓳ꓿ ꓚꓵ ꓚꓵ ꓒꓴ ꓐꓯˍ ꓟ ꓠꓬ ꓞꓳ ꓤ ꓣꓱꓽ ꓫꓵꓽ ꓕꓲ ꓟ ꓥꓳ꓿ ꓖꓳ ꓡꓱ ꓥ ꓟꓲ ꓠꓬꓲꓸ ꓠꓬꓲ ꓟ ꓤꓶꓻ ꓠꓬ ꓞꓳ ꓤ ꓣꓱꓽ ꓫꓵꓽ ꓖꓳ ꓟ ꓠꓬ ꓞꓳ ꓤ ꓔꓯ ꓗꓪ ꓫꓵꓽ ꓡꓺꓳ꓿ ꓮꓸ ꓫꓵ ꓪꓴꓸ ꓠꓬꓲ ꓒꓴ ꓑꓶꓸ ꓓꓴ ꓪꓴ-ꓢ ꓓꓯꓽ ꓢꓲ ꓒꓴ ꓔꓯ ꓖꓼ ꓠꓬꓲˍ ꓡ꓿ ꓪꓴ-ꓢ ꓡꓰ ꓠꓲꓹ ꓫꓵˍ ꓟ ꓡꓰ ꓟꓽ ꓬꓰ ꓒꓴ ꓡꓰ ꓝꓲˍ ꓟ ꓗꓪ ꓓꓰꓽ ꓬꓰˍ ꓟ ꓑꓶꓸ ꓓꓴ ꓞꓳ ꓤ ꓠꓬ ꓒꓴ ꓫꓵꓻ ꓙꓬ ꓘꓪ ꓞꓰꓻ ꓡꓰꓳ꓿ ꓖꓴ ꓙꓴ ꓬꓲ ꓫꓵꓼ ꓕꓲ ꓟ ꓟꓽ ꓣꓱꓽ ꓪ ꓠꓬꓲ ꓝꓮꓲ ꓐꓯ ꓞꓲꓽ ꓬꓲ ꓫꓵꓼ ꓟꓽ ꓖꓪꓽ ꓪ ꓠꓲ ꓠꓴ ꓞꓳ ꓤ ꓜꓴꓻ ꓗꓪ ꓟꓽ ꓓꓵꓽ ꓪ ꓔꓬ ꓡ꓿ ꓟꓳꓻ ꓓꓳ ꓟꓽ ꓙꓳˍ ꓠꓲ ꓢꓴ ꓙꓬ ꓘꓪ ꓞꓰꓻ ꓠꓬꓲˍ ꓡ꓿ ꓒꓴ ꓔꓯ ꓠꓲꓹ ꓫꓵˍ ꓪ ꓡꓰ ꓣꓱꓽ ꓟꓽ ꓐ ꓡ ꓠꓲ ꓟꓲ ꓠꓴ ꓟꓲ ꓓꓳꓽ ꓒꓲꓼ ꓬꓰˍ ꓡ꓿ ꓕꓱ ꓟ ꓔꓯ ꓣꓳ ꓚꓵ ꓚꓵ ꓓꓵꓽ ꓙꓽ ꓠꓬꓲ ꓔ ꓥꓳ꓿ ꓒꓴ ꓔꓯ ꓢꓳꓼ ꓢꓲ ꓞꓳ ꓤ ꓬꓲ ꓝꓸ ꓢꓳꓼ ꓑꓷꓹˍ ꓠꓬ ꓥꓳꓽ ꓡꓰˍ ꓥꓳ꓿ ꓔꓱꓹˍ ꓟ ꓞꓳ ꓤ ꓬꓲ ꓝꓸ ꓟꓲ ꓓꓳꓽ ꓠꓬ ꓒꓴ ꓗꓪ ꓟꓽ ꓔꓱꓹ ꓔ꓿ ꓒꓴ ꓠꓯꓸꓼ ꓗꓪ ꓟꓽ ꓢꓳꓼˍ ꓥ꓿ ꓖꓳ ꓟ ꓔꓯ ꓚꓵ ꓚꓵ ꓓꓵꓽ ꓙꓽ ꓟꓶ ꓢꓴ ꓢꓷꓸ ꓠꓲꓹ ꓢꓷꓸ ꓬꓰ ꓢꓴ ꓠꓬ ꓮꓽ ꓚꓵ ꓐꓰ ꓢꓷꓸ ꓔ ꓥꓳ꓿ ꓖꓳ ꓟ ꓪꓴꓸ ꓠꓬꓲ ꓒꓴ ꓫꓵꓻ ꓕꓱ ꓟ ꓑꓶꓸ ꓓꓴ ꓞꓳ ꓐꓳ ꓞꓳ ꓫꓸ ꓐꓰ ꓬꓲ ꓝꓸ ꓢꓳꓼˍ ꓟ ꓔꓯ ꓠꓴ ꓔ ꓢꓳꓼ ꓪ ꓡꓰ ꓝꓲ꓿ ꓞꓳ ꓤ ꓕꓲ ꓣꓳ ꓫꓸ ꓓ ꓥ ꓐꓳˍ ꓥ ꓐꓯˍ ꓟ ꓠꓬ ꓖꓳ ꓕꓲ ꓣꓳ ꓟ ꓔꓯ ꓬꓲ ꓝꓸ ꓢꓳꓼˍ ꓟ ꓔ ꓒꓬꓱꓼ ꓡꓰ ꓝꓲ꓿ ꓞꓳ ꓤ ꓕꓲ ꓣꓳ ꓬꓲ ꓝꓸ ꓙꓲˍ ꓟꓽ ꓙꓲˍ ꓟ ꓠꓬ ꓬꓲ ꓓꓵꓽ ꓙꓽ ꓟꓶˍ ꓟ ꓐꓰ ꓬꓲ ꓬꓰˍ ꓟ ꓟꓲꓽ ꓗꓪ ꓢꓲ ꓟꓬꓽ ꓠꓬꓲ ꓟꓳꓸ ꓔ ꓥ꓿ ꓣꓳ ꓠꓯꓸꓼ ꓗꓪ ꓒꓴ ꓟꓽ ꓙꓳˍ ꓟ ꓪꓴꓸ ꓠꓬꓲ ꓢꓴˍ ꓡꓰ ꓐꓰ ꓜꓽ ꓟꓽ ꓘꓴ ꓓꓳ ꓟꓽ ꓘꓴ ꓖꓪꓽ ꓟꓽ ꓘꓴ ꓣꓱꓽ ꓟꓽ ꓘꓴˍ ꓟ ꓪꓴꓸ ꓠꓬꓲ ꓠꓴ ꓔꓯ ꓞꓳ ꓤ ꓟꓽ ꓢꓳꓼ ꓐꓷˍ ꓠꓬ ꓖꓳ ꓡꓱ ꓟꓽ ꓢꓳꓼ ꓢꓴ ꓟ ꓠꓬ ꓠꓴ ꓙꓬ ꓘꓪ ꓓꓵꓽ ꓙꓽ ꓠꓲꓹ ꓣꓳ ꓢꓴ ꓞꓳ ꓤ ꓬꓲ ꓝꓸ ꓟꓽ ꓙꓳ ꓢꓴ ꓥꓳ ꓐꓰ ꓬꓲ ꓔꓱꓹ ꓬꓲ ꓘꓳ ꓣꓴ ꓔꓬ ꓟ ꓥꓳ꓿ ꓒꓴ ꓫꓵꓻ ꓪꓴꓸ ꓠꓬꓲ ꓠꓴ ꓠꓲꓹ ꓟ ꓘꓴꓽ ꓗꓪ ꓓꓵꓽ ꓙꓽ ꓫꓸ ꓓꓴ ꓠꓲꓹ ꓟ ꓪꓴꓽ ꓧꓶ ꓓꓴ ꓕꓽ ꓙꓳ ꓡꓰ ꓝꓲ꓿ ꓠꓴ ꓙꓽ ꓜꓲꓼ ꓠꓲꓹ ꓐꓰ ꓠꓴ ꓟꓲ ꓓꓳꓽ ꓠꓬ ꓖꓳ ꓒꓴ ꓟ ꓗꓪ ꓐꓰ ꓟꓽ ꓥ꓿ ꓠꓴ ꓠꓯꓸꓼ ꓗꓪ ꓔꓱꓹˍ ꓟ ꓓꓵꓽ ꓙꓽ ꓔ ꓔꓱꓹˍ ꓟ ꓟꓲꓽ ꓬꓰˍ ꓠꓬ ꓠꓴ ꓜꓶꓻ ꓗꓪ ꓬꓲ ꓝꓸ ꓟꓴ ꓢꓴ ꓕꓲ ꓣꓳ ꓒꓬꓱꓼ ꓡ ꓥꓳ꓿ ꓒꓴ ꓫꓵꓻ ꓐꓯˍ ꓟ ꓠꓬ ꓟꓶꓽ ꓡꓰ ꓓꓻˍ ꓟ ꓖꓴꓽ ꓙꓴꓽ ꓣꓳ ꓠꓯꓸꓼ ꓗꓪ ꓕꓲ ꓞꓲꓼ ꓟꓽ ꓔꓬ ꓐ ꓡ꓿ ꓣꓳ ꓠꓲꓹ ꓟ ꓘꓴꓽ ꓗꓪ ꓣꓳ ꓪꓴꓸ ꓠꓶꓸ ꓗꓪ ꓓꓵꓽ ꓙꓽ ꓔ ꓟ ꓠꓬ ꓮ ꓕꓯꓽ ꓟꓲ ꓟꓽ ꓟꓶ ꓡꓰ꓿ ꓔꓱꓹˍ ꓟ ꓜꓳꓽˍ ꓟ ꓙꓲ ꓖꓴ ꓙꓳˍ ꓟ ꓔꓯ ꓓꓵꓽ ꓙꓽ ꓔ ꓢꓴ ꓮ ꓕꓯꓽ ꓟꓲ ꓖꓳ ꓟ ꓔꓯ ꓥꓳ ꓡꓳꓸ ꓢꓷꓸ ꓬꓰ ꓔꓬ ꓢꓴ ꓠꓬ ꓞꓳ ꓤ ꓬꓲ ꓝꓸ ꓟꓳꓻ ꓢꓴ ꓡꓳ ꓑ ꓕꓲ ꓣꓳ ꓥꓳ꓿ ꓣꓳ ꓡꓲ ꓢꓴ ꓐꓴ ꓐꓯˍ ꓟ ꓠꓬ ꓞꓳ ꓫꓸ ꓢ ꓞꓲꓼ ꓟꓽ ꓫꓸ꓾ ꓞꓳ ꓐꓳ ꓢ ꓞꓲꓼ ꓟꓽ ꓐꓳ ꓐꓰ ꓕꓱ ꓡꓱ ꓐꓯ ꓔ ꓥꓳ꓿ ꓮꓽ ꓙꓵ ꓢꓴ ꓣꓳ ꓠꓲꓹ ꓟ ꓘꓴꓽ ꓗꓪ ꓔꓱꓹˍ ꓟ ꓐꓰ ꓙꓲˍ ꓟ ꓟꓲꓽ ꓗꓪ ꓐꓰ ꓟꓲ ꓠꓯ ꓞꓳ ꓤ ꓞꓳ ꓐꓳ ꓞꓳ ꓫꓸ ꓐꓯˍ ꓟ ꓬꓲ ꓝꓸ ꓔꓯ ꓣꓳ ꓠꓲꓹ ꓟ ꓘꓴꓽ ꓗꓪ ꓢꓷꓸ ꓪ ꓡꓰ ꓝꓲ꓾ ꓓꓵꓽ ꓙꓽ ꓪ ꓡꓰ ꓝꓲ꓾ ꓛꓳ ꓪ ꓡꓰ ꓝꓲ꓿ ꓮꓽ ꓙꓵ ꓢꓴ ꓧꓪꓸ ꓧꓪ ꓔꓬ꓿ ꓕꓱ ꓕꓲ ꓐꓹ ꓗꓪ ꓠꓬ ꓮ ꓣꓱ ꓡꓲ ꓢꓴ ꓢꓰꓼ ꓔꓯ ꓠ ꓠꓹ ꓢꓲ ꓶꓻ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓴ ꓟꓴ ꓖꓪ ꓡꓰ ꓫꓴ ꓔꓯ ꓒꓴ ꓖꓴ ꓒꓴ ꓡ ꓥꓳ꓿ ꓠ ꓠꓹ ꓘꓳ ꓣꓴ ꓢꓲ ꓢꓰꓼ ꓪ ꓣꓳ ꓓꓴ ꓬꓲ ꓡꓯ ꓮꓽ ꓙꓵ ꓢꓴ ꓧꓪꓸ ꓧꓪ꓿